ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓚꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓪꓴꓽ ꓮꓽ ꓙꓵ ꓧꓪ ꓧꓪ ꓥ ꓡ꓿ ꓠꓬꓲ ꓠꓬꓲ ꓠꓽ ꓦꓬꓼ ꓠꓬꓲ ꓢꓲ ꓒ ꓦꓬꓼ ꓠꓬꓲ ꓗꓪ ꓣꓳ ꓐꓴ ꓐꓽ ꓙꓽ ꓪ ꓟ ꓠꓬ ꓢꓲ ꓫꓸ ꓕꓳ ꓶ ꓔꓱꓹ ꓕ ꓟ ꓠꓽ ꓠꓬꓲ ꓟ ꓔꓯ ꓒꓶꓻ ꓟꓸ ꓖꓽ ꓟ ꓚꓱꓹ ꓟꓵꓽ ꓘꓳꓼ ꓒꓳꓹ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓒꓳ-ꓡꓳ ꓬꓰ ꓟꓲ ꓡꓰ ꓔꓱꓹ ꓕ ꓟ ꓖꓴ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲ ꓠꓬꓲ ꓢꓲ ꓒꓽ ꓬꓰ ꓠꓬꓲ ꓠꓬ ꓘꓴ ꓞꓳ ꓟꓶ ꓘꓳ ꓠꓯꓸ ꓗꓪ ꓐꓰ ꓠꓬꓲ ꓫꓵꓽ ꓠꓽ ꓟ ꓢꓲ ꓒꓽ ꓬꓰ ꓠꓬꓲ ꓥ ꓡꓳ꓿ ꓠꓬꓲ ꓠꓬꓲ ꓢꓲ ꓒꓽ ꓬꓰ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓬꓳ-ꓦ ꓕꓳ ꓶ 1 ꓕꓱ 29 ꓝꓲ ꓗꓪ ꓐꓰ 34 ꓝꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓚꓬꓴ ꓢꓲ ꓒꓽ ꓬꓰ-ꓢꓴ ꓙꓲ-ꓢꓴ ꓠꓬ ꓪꓴ-ꓢ ꓐꓰ ꓥ ꓟ ꓐꓰ ꓪꓴ-ꓢ ꓮ ꓣꓳ ꓤ ꓥ ꓟ ꓚꓱꓹ ꓔꓯ ꓗꓳ-ꓡꓲ-ꓔꓲ ꓒ ꓬꓳ-ꓦ ꓡꓰ ꓐꓯ ꓟꓸ ꓖꓶ ꓔ ꓟ ꓢꓲꓽ ꓫꓬ ꓕꓳ ꓶ ꓝꓲ ꓥ ꓡꓳ꓿ ꓗꓳ-ꓡꓲ-ꓔꓲ ꓒ ꓬꓳ-ꓦ ꓠꓬ ꓢꓲ ꓒꓽ ꓬꓰ-ꓢꓴ ꓙꓲ-ꓢꓴ ꓔꓯ ꓪꓴ-ꓢ ꓬꓲ ꓮ ꓣꓳ ꓤ ꓥ ꓟ ꓔꓯ ꓟꓲ ꓠꓯ ꓝꓴꓲ ꓔꓯ ꓣꓳ ꓦ ꓗꓷ ꓢꓴ ꓐꓰ ꓘꓴ ꓔ ꓟ ꓟꓲ ꓥ ꓡꓳ꓿ ꓗꓳ-ꓡꓲ-ꓔꓲ ꓒ ꓬꓳ-ꓦ ꓠꓬ ꓚꓬꓴ ꓢꓲ ꓒꓽ ꓬꓰ-ꓢꓴ ꓙꓲ-ꓢꓴ ꓠꓬ ꓪꓴ-ꓢ ꓐꓰ ꓥ ꓟ ꓔꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓗꓳ-ꓡꓲ-ꓔꓲ ꓒ ꓬꓳ-ꓦ ꓔꓯ ꓢꓲ ꓪꓴꓽˍ ꓟ ꓐꓰ ꓬꓲ ꓠꓬ ꓘꓶꓻ ꓛꓲ ꓢꓯꓼ ꓕꓴ ꓢꓲ ꓠꓬꓲ ꓢꓲ ꓒꓽ ꓬꓰ-ꓢꓴ ꓙꓲ-ꓢꓴ ꓚꓱꓹ ꓔꓯ ꓚ ꓟꓸ ꓖꓶ ꓗꓷ ꓟ ꓟꓲ ꓥ ꓡꓳ꓿ ꓚꓬꓴ ꓢꓲ ꓒꓽ ꓬꓰ-ꓢꓴ ꓙꓲ-ꓢꓴ ꓠꓬ ꓪꓴ-ꓢ ꓮ ꓣꓳ ꓤ ꓥ ꓟ ꓚꓱꓹ ꓔꓯ ꓢꓲꓽ ꓫꓬ ꓕꓳ ꓶ ꓗꓪ ꓡꓳꓸ ꓟꓳꓻ ꓪˍ ꓟ ꓟꓲ ꓥ ꓡꓳ꓿ ꓮ ꓣꓳ ꓤ ꓐꓯˍ ꓟ ꓬꓲ ꓟꓸ ꓟꓲ ꓠꓬ ꓮꓽ ꓠꓱ ꓬꓲ-ꓢꓷ-ꓡꓰ ꓡ ꓞꓳ ꓐꓴ ꓔꓯ ꓪꓴ-ꓢ ꓡꓰ ꓤ ꓪꓴꓽ ꓐꓴ ꓔꓯ ꓟꓽ ꓫꓵꓻ ꓡꓰ ꓠꓹ ꓟ ꓐꓱ ꓮ ꓣꓳ ꓢꓲꓽ ꓔꓯ ꓗꓹ ꓘꓶꓽ ꓓꓴꓽ ꓗꓪ ꓦꓰꓽ ꓝꓲˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓤ ꓪꓴꓽ ꓐꓴ ꓠꓬ ꓫꓵꓻ ꓓꓴꓽ ꓗꓪ ꓐꓰ ꓚꓬꓴ ꓟꓶ ꓡꓰˍ ꓟ ꓟꓲ ꓥ ꓡꓳ꓿ ꓝꓮꓲ ꓮ ꓣꓳ ꓤ ꓠꓬ ꓪꓴ-ꓢ ꓔꓲ ꓓꓴˍ ꓟꓲ ꓥ ꓡꓳ꓿ ꓢꓲꓽ ꓫꓬ ꓟ ꓔꓲ ꓓꓴ ꓐꓰ ꓐꓯˍ ꓟ ꓥ ꓡꓳ꓿ ꓕꓱ ꓟ ꓠꓬ ꓢꓲ ꓒꓽ ꓬꓰ-ꓢꓴ ꓙꓲ-ꓢꓴ ꓠꓬ ꓝꓴꓲ ꓟꓽ ꓙꓳˍ ꓟ ꓪꓴ-ꓢ ꓮ ꓐꓲ ꓤ ꓐꓯˍ ꓟ ꓬꓲ ꓟꓸ ꓟꓲˍ ꓟꓲ ꓥ ꓡꓳ꓿ ꓮ ꓣꓳ ꓤ ꓠꓬ ꓝꓴꓲ ꓟꓽ ꓙꓳˍ ꓝꓮꓲ ꓮꓽ ꓘꓶꓸ ꓛꓲ ꓢꓲꓽ ꓫꓬ ꓟ ꓥ ꓡꓳ꓿ ꓖꓳ ꓡꓱ ꓥ ꓟ ꓪꓴꓸ ꓠꓬꓲ ꓮ ꓣꓳ ꓤ ꓔꓯ ꓔꓯꓺ ꓔ ꓟ ꓠꓬ ꓠꓴ ꓠꓲꓹ ꓔꓯ ꓐꓯ ꓠꓲꓹ ꓫꓵˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓠꓴ ꓠꓲꓹ ꓢꓲ ꓒꓽˍ ꓟꓲ ꓥ ꓡꓳ꓿ ꓚꓬꓴ ꓢꓲ ꓒꓽ ꓬꓰ-ꓢꓴ ꓙꓲ-ꓢꓴ ꓠꓬ ꓗꓳ-ꓡꓲ-ꓔꓲ ꓒ ꓬꓳ-ꓦ ꓡꓰ ꓮ ꓣꓳ ꓤ ꓐꓰ ꓘꓴˍ ꓟ ꓠꓬ ꓝꓴꓲ ꓙꓳˍ ꓟ ꓟꓲ ꓠꓯ ꓡ ꓞꓳ ꓐꓱ ꓚꓬꓴ ꓢꓲ ꓒꓽ ꓬꓰ-ꓢꓴ ꓙꓲ-ꓢꓴ ꓠꓬ ꓬꓲ ꓢꓯꓼ ꓟꓬ ꓖꓶ ꓗꓷ ꓟ ꓚꓱꓹ ꓔꓯ ꓥ ꓟꓲ ꓠꓬꓲꓸ ꓠꓬꓲ ꓠꓴ ꓥꓪ ꓔꓯ ꓟꓸ ꓖꓶ ꓔ ꓟ ꓟꓲ ꓥ ꓡꓳ꓿ ꓚꓬꓴ ꓢꓲ ꓢꓲ ꓒꓽ ꓬꓰ-ꓢꓴ ꓙꓲ-ꓢꓴ ꓠꓬ ꓝꓴꓲ ꓙꓳ ꓢꓴ ꓟꓲ ꓠꓯ ꓡ ꓞꓳ ꓮꓽ ꓙꓵ ꓐꓱ ꓶ ꓬꓲ ꓢꓯꓼ ꓟꓬ ꓔꓯ ꓖꓶ ꓗꓷ ꓢꓴˍ ꓟꓲ ꓥ ꓡꓳ꓿ ꓕꓱ ꓟ ꓡꓰ ꓐꓰ ꓟꓲ ꓠꓯ ꓡ ꓞꓳ ꓮꓽ ꓙꓵ ꓠꓬ ꓢꓲ ꓒꓽ ꓬꓰ-ꓢꓴ ꓙꓲ-ꓢꓴ ꓑꓶꓸ ꓓꓴ ꓚꓱꓹ ꓟꓶˍ ꓟ ꓟꓴꓽ ꓗꓪ ꓗꓴꓷꓼ ꓗꓪ ꓓꓴ ꓡꓰ ꓠꓹ ꓟ ꓣꓱꓽ ꓛꓰ ꓔꓯ ꓘꓳ ꓣꓴ ꓟꓶ ꓢꓴ ꓐꓴˍ ꓟꓲ ꓥ ꓡꓳ꓿ ꓖꓳ ꓡꓱ ꓥ ꓟ ꓪꓴꓸ ꓠꓬꓲ ꓟꓲ ꓢ ꓔꓲ ꓓꓴ ꓗꓪ ꓔꓲ ꓒ ꓐꓴ ꓡꓰ ꓪꓴ-ꓢ ꓮ ꓣꓳ ꓤ ꓐꓰ ꓪꓽ ꓘꓴ ꓓꓴ ꓗꓪ ꓪꓽ ꓘꓴˍ ꓟ ꓟꓲ ꓥ ꓡꓳ꓿ ꓗꓳ ꓡꓱ ꓔꓲ ꓒ ꓬꓳ-ꓦ ꓠꓬ ꓪꓴ-ꓢ ꓬꓲ ꓢꓲꓽ ꓫꓬ ꓟ ꓦ ꓢꓯꓼ ꓪꓽ ꓗꓪ ꓐꓰ ꓢꓲ ꓒꓽ ꓬꓰ-ꓢꓴ ꓙꓲ-ꓢꓴ ꓔꓯ ꓢꓷꓸ ꓢꓴˍ ꓟꓲ ꓥ ꓡꓳ꓿ ꓝꓮꓲ ꓗꓳ ꓡꓱ ꓔꓲ ꓒ ꓬꓳ-ꓦ ꓠꓬ ꓢꓲ ꓒꓽ ꓬꓰ-ꓢꓴ ꓙꓲ-ꓢꓴˍ ꓐꓰ ꓫꓵꓽ ꓤ ꓪꓴꓽ ꓤ ꓥ ꓟꓲ ꓪꓴ-ꓢ ꓐꓰ ꓥ ꓟ ꓚꓱꓹ ꓔꓯ ꓢꓲ ꓒꓽ ꓬꓰ-ꓢꓴ ꓙꓲ-ꓢꓴ ꓡꓰ ꓢꓷꓸ ꓡꓰ ꓓꓴ ꓟꓸ ꓖꓶˍ ꓟ ꓙꓵꓹ ꓕꓯ ꓡꓰ ꓢꓷꓸ ꓢꓴˍ ꓟꓲ ꓥ ꓡꓳ꓿ ꓣꓳ ꓦ ꓡꓱˍ ꓟ ꓙꓵꓻ ꓠꓲꓹ ꓠꓬ ꓪꓴ-ꓢ ꓡꓰ ꓖꓶ ꓔ ꓟ ꓡꓯꓼ ꓫꓴ ꓓꓽ ꓟ ꓥ ꓡꓳ꓿ ꓢꓲꓽ ꓫꓬ ꓟ ꓪꓴ-ꓢ ꓡꓰ ꓣꓳ ꓟꓬ ꓢꓶꓽ ꓔꓯ ꓒꓴ ꓖꓶ ꓡ ꓟ ꓪꓴꓸ ꓠꓬꓲ ꓠꓴ ꓥꓪ ꓠꓬ ꓢꓲ ꓒꓽ ꓬꓰ-ꓢꓴ ꓙꓲ-ꓢꓴ ꓚꓱꓹ ꓔꓯ ꓢꓷꓸ ꓡꓰˍ ꓟ ꓟꓲ ꓥ ꓡꓳ꓿ ꓢꓲꓽ ꓫꓬ ꓟ ꓪꓴ-ꓢ ꓠꓬ ꓮꓸ ꓖꓪꓽ ꓡꓰ ꓐꓰ ꓚꓱꓹ ꓢꓲ ꓒꓽ ꓬꓰ-ꓢꓴ ꓙꓲ-ꓢꓴ ꓠꓯꓸꓼ ꓗꓪ ꓬꓯꓼ ꓡ ꓟ ꓔꓯ ꓬꓳ-ꓦ ꓠꓬ ꓬꓲ ꓟꓬ ꓢꓶꓽ ꓗꓪ ꓐꓰ ꓡꓳꓸ ꓟꓳꓻ ꓗꓷ ꓟ ꓟꓲ ꓥ ꓡꓳ꓿ ꓕꓱ ꓟ ꓠꓬ ꓢꓲ ꓒꓽ ꓬꓰ-ꓢꓴ ꓙꓲ-ꓢꓴ ꓠꓬ ꓟꓬ ꓞꓶꓻ ꓡꓰ ꓟꓲ ꓔ ꓟ ꓪꓴ-ꓢ ꓐꓰ ꓥ ꓟ ꓚꓱꓹ ꓔꓯ ꓟꓸ ꓖꓶ ꓔ ꓟ ꓟꓲ ꓥ ꓡꓳ꓿ ꓝꓮꓲ ꓪꓴ-ꓢ ꓡꓰ ꓝꓲ ꓔ ꓟ ꓮ ꓐꓲ ꓥ ꓟ ꓔꓯ ꓥ ꓟꓲ ꓟꓸ ꓖꓶ ꓔ ꓟ ꓚꓱꓹˍ ꓟꓲ ꓥ ꓡꓳ꓿ ꓬꓳ-ꓦ ꓠꓬ ꓮ ꓐꓲ ꓚꓱꓹ ꓢꓲ ꓒꓽ ꓬꓰ-ꓢꓴ ꓙꓲ-ꓢꓴ ꓔꓯ ꓡꓳꓸ ꓟꓳꓻ ꓡꓰ ꓢꓷꓸ ꓡꓰˍ ꓟ ꓗꓸ ꓠꓯ ꓬꓲ ꓠꓬ ꓑꓶꓸ ꓑꓶꓸˍ ꓐꓰ ꓢꓲ ꓒꓽ ꓬꓰ-ꓢꓴ ꓙꓲ-ꓢꓴ ꓚꓱꓹ ꓔꓯ ꓚ ꓟꓸ ꓖꓶ ꓗꓷ ꓟ ꓟꓲ ꓥ ꓡꓳ꓿ ꓗꓳ ꓡꓱ ꓔꓲ ꓒ ꓬꓳ-ꓦ ꓠꓬ ꓠꓱꓸ ꓐꓯꓼ ꓢꓴ ꓔꓯ ꓥ ꓟꓲ ꓢꓲ ꓒꓽ ꓬꓰ-ꓢꓴ ꓙꓲ-ꓢꓴ ꓠꓯꓸꓼ ꓗꓪ ꓢꓲ ꓒꓽ ꓬꓰ-ꓢꓴ ꓙꓲ-ꓢꓴ ꓔꓬ ꓗꓪ ꓙꓰ ꓠꓹ ꓟ ꓐꓱ ꓶ ꓟꓸ ꓖꓶ ꓢꓴˍ ꓟꓲ ꓥ ꓡꓳ꓿ ꓠꓬꓲꓸ ꓠꓬꓲ ꓠꓴ ꓥꓪ ꓥ ꓟꓲ ꓗꓳ ꓡꓱ ꓔꓲ ꓒ ꓬꓳ-ꓦ ꓡꓰ ꓐꓰ ꓢꓲ ꓒꓽ ꓬꓰ-ꓢꓴ ꓙꓲ-ꓢꓴ ꓠꓯꓸꓼ ꓗꓪ ꓠꓱꓸ ꓐꓯꓼ ꓡ ꓞꓳ ꓙꓰ ꓠꓹ ꓟ ꓐꓱ ꓶ ꓟꓸ ꓖꓶ ꓢꓴ ꓒꓬꓱꓼ ꓠꓹ ꓟ ꓐꓱ ꓶ ꓣꓳ ꓢꓯꓼ ꓕꓴ ꓠꓹ ꓟ ꓐꓱ ꓶ ꓠꓬꓲꓸ ꓠꓬꓲ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓘꓴꓻ ꓔꓬ ꓟ ꓟꓲ ꓥ ꓡꓳ꓿ ꓠꓬꓲꓸ ꓠꓬꓲ ꓠꓴ ꓥꓪ ꓠꓬ ꓗꓳ ꓡꓱ ꓔꓲ ꓒ ꓬꓳ-ꓦ ꓡꓰ ꓐꓰ ꓣꓳ ꓔꓬ ꓟ ꓘꓴ ꓜꓲ ꓞꓳ ꓝꓮꓲ ꓣꓳ ꓔꓬ ꓟ ꓜꓴ ꓣꓳ ꓟꓲ ꓬꓲ ꓔꓶꓸ ꓮꓽ ꓙꓵ ꓗꓪ ꓢꓲ ꓒꓽ ꓬꓰ-ꓢꓴ ꓙꓲ-ꓢꓴ ꓚꓱꓹ ꓔꓯ ꓟꓸ ꓖꓶ ꓢꓴ ꓙ ꓟ ꓙꓲ-ꓢꓴ ꓢꓲ ꓙ ꓒꓬꓱꓼ ꓠꓹ ꓟ ꓐꓱ ꓶ ꓢꓯꓼ ꓕꓴ ꓓꓴ ꓬꓲ ꓡꓯ꓿ ꓢꓲ ꓒꓽ ꓬꓰ-ꓢꓴ ꓙꓲ-ꓢꓴ ꓠꓬ ꓝꓴꓲ ꓙꓳ ꓢꓴ ꓔꓯ ꓠꓲꓹ ꓠꓴ ꓢꓴ ꓥ ꓡꓳ꓿ ꓣꓳ ꓔꓯ ꓟꓲ ꓠꓯ ꓡ ꓞꓳ ꓡꓰ ꓡꓳ ꓗꓷ ꓥ ꓟꓲ ꓢꓲ ꓒꓽ ꓬꓰ-ꓢꓴ ꓙꓲ-ꓢꓴ ꓮ ꓕꓯ ꓥ ꓟꓲ ꓟꓽ ꓡꓳ ꓗꓷ ꓢꓴ ꓥ ꓡꓳ꓿ ꓬꓲ ꓠꓬ ꓣꓳ ꓔꓯ ꓮ ꓕꓯ ꓥ ꓟꓲ ꓠꓲꓹ ꓠꓴ ꓢꓴ ꓥ ꓡꓳ꓿ ꓝꓮꓲ ꓝꓴꓲ ꓮꓽ ꓘꓶꓸ ꓛꓲ ꓙꓳˍ ꓥ ꓟꓲ ꓢꓲ ꓒꓽ ꓠꓯꓸꓼ ꓗꓪ ꓡ ꓢꓲ ꓠꓬꓲ ꓢꓲ ꓒꓽ ꓬꓰ-ꓢꓴ ꓙꓲ-ꓢꓴ ꓔꓯ ꓐꓯ ꓟꓸ ꓖꓶ ꓓꓴ ꓬꓲ ꓡꓯ꓿ ꓫꓸ ꓔꓳ ꓓꓴ ꓚꓱꓹ ꓠꓲꓹ ꓫꓸ ꓟꓬ ꓫꓸ ꓔꓳ ꓚꓱꓹ ꓠꓲꓹ ꓟ ꓐꓬ ꓡꓰ ꓓꓴ ꓚꓱꓹ ꓮꓽ ꓙꓵ ꓔꓯ ꓢꓲ ꓒꓽ ꓬꓰ-ꓢꓴ ꓙꓲ-ꓢꓴ ꓔꓯ ꓐꓯ ꓟꓸ ꓖꓶ ꓓꓴ ꓬꓲ ꓡꓯ꓿ ꓠꓬꓲꓸ ꓠꓬꓲ ꓗꓪ ꓐꓰ ꓢꓲꓽ ꓫꓬ ꓟ ꓪꓴ-ꓢ ꓔꓯ ꓣꓳ ꓠꓲꓹ ꓟ ꓠꓯꓸꓼ ꓗꓪ ꓘꓳ ꓣꓴ ꓠꓹ ꓟ ꓐꓰ ꓬꓰ-ꓢꓴ ꓙꓲ-ꓢꓴ ꓠꓴ ꓠꓲꓹ ꓔꓯ ꓣꓳ ꓙꓵꓻ ꓠꓹ ꓟ ꓠꓴ ꓠꓲꓹ ꓙꓳˍ ꓟ ꓙꓲ-ꓢꓴ ꓢꓲ ꓤ ꓕꓲ ꓣꓳ ꓒꓬꓱꓼ ꓠꓹ ꓟ ꓐꓰ ꓢꓯꓼ ꓕꓴ ꓓꓴ ꓬꓲ ꓡꓯ꓿ ꓗꓳ ꓡꓱ ꓔꓲ ꓒ ꓬꓳ-ꓦ ꓡꓰ ꓐꓰ ꓣꓳ ꓥ ꓟꓲ ꓢꓲ ꓒꓽ ꓬꓰ-ꓢꓴ ꓙꓲ-ꓢꓴ ꓔꓯ ꓟꓸ ꓖꓶ ꓢꓴ ꓢꓲ ꓒꓽ ꓬꓰ-ꓢꓴ ꓙꓲ-ꓢꓴ ꓔꓬ ꓗꓪ ꓙꓲ ꓝꓲ ꓢꓴ ꓚ ꓖꓴ ꓧꓳꓽ ꓟꓳꓸ ꓖꓶ ꓢꓴ ꓒꓬꓱꓼ ꓠꓹ ꓟ ꓐꓰ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓬꓲ ꓙ ꓗꓴ ꓠꓲ ꓕꓲ ꓢꓲ ꓓ ꓥꓳ꓾ ꓬꓲ ꓙ ꓗꓴ ꓠꓲ ꓕꓲ ꓢꓲ ꓓ ꓥꓳ꓾ ꓕꓲ ꓞꓲꓼ ꓕꓲ ꓑ ꓓ ꓥꓳ꓾ ꓕꓲ ꓞꓲꓼ ꓕꓲ ꓑ ꓓ ꓥꓳ꓾ ꓬꓲ ꓙ ꓗꓴ ꓠꓲ ꓕꓲ ꓢꓲ ꓓ ꓥꓳ꓿ ꓟꓴꓽ ꓗꓪ ꓢ ꓕꓱ ꓬꓲ ꓒꓬꓱ ꓗꓷ ꓡꓳ꓾ ꓟꓲ ꓠꓯ ꓔꓯ ꓟꓲ ꓬꓲ ꓚꓰ ꓗꓷ ꓡꓳ꓾ ꓟꓲ ꓟꓲ ꓬꓲ ꓔꓯ ꓞꓳ ꓢꓲ ꓟ ꓚꓰ꓾ ꓦ ꓐ ꓬꓲ ꓔꓯ ꓒꓵꓽ ꓢꓲ ꓟ ꓚ꓾ ꓬꓲ ꓙ ꓗꓴ ꓠꓲ ꓕꓲ ꓞꓲꓼ ꓓ ꓥꓳ꓾ ꓬꓲ ꓙ ꓗꓴ ꓠꓲ ꓕꓲ ꓞꓲꓼ ꓓ ꓥꓳ꓾ ꓕꓲ ꓞꓲꓼ ꓕꓲ ꓑ ꓓ ꓥꓳ꓾ ꓕꓲ ꓞꓲꓼ ꓕꓲ ꓑ ꓓ ꓥꓳ꓾ ꓬꓲ ꓙ ꓗꓴ ꓠꓲ ꓕꓲ ꓞꓲꓼ ꓓ ꓥꓳ꓿ ꓣꓳ ꓔꓯ ꓛꓬ ꓖꓴ ꓡꓰ ꓞꓳ ꓞꓹ ꓕꓯ ꓣꓳ ꓔꓯ ꓬꓲ ꓡꓰ ꓚꓳ ꓙ ꓢꓲ ꓠꓬꓲ ꓕꓲ ꓠꓬꓲ ꓡꓰ ꓕꓲ ꓠꓬꓲ ꓔ ꓙ ꓡꓳ꓿ ꓣꓳ ꓪꓴ-ꓢ ꓔꓯ ꓫꓸ ꓟꓳ ꓠꓯ ꓡꓳ꓿ ꓬꓲ ꓙ ꓗꓴ ꓠꓲ ꓕꓲ ꓞꓲꓼ ꓓ ꓥꓳ꓿ ꓬꓲ ꓙ ꓗꓴ ꓠꓲ ꓕꓲ ꓞꓲꓼ ꓓ ꓥꓳ꓿ ꓕꓲ ꓞꓲꓼ ꓕꓲ ꓑ ꓓ ꓥꓳ꓿ ꓕꓲ ꓞꓲꓼ ꓕꓲ ꓑ ꓓ ꓥꓳ꓿ ꓬꓲ ꓙ ꓗꓴ ꓠꓲ ꓕꓲ ꓞꓲꓼ ꓓ ꓥꓳ꓿ ꓝꓮꓲ ꓙ ꓢꓲ ꓥ ꓟꓲ ꓓꓲ ꓒ ꓑꓲ ꓔ ꓙ ꓣꓳ ꓒꓴ ꓡꓰ ꓐꓯ ꓟꓸ ꓖꓶ ꓩꓴ ꓡ ꓟ ꓠꓽ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓠ ꓠꓹ ꓓꓴ ꓬꓲꓼ ꓡꓯ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓗꓽ ꓟꓽ ꓓꓲ ꓗꓪ ꓚꓳꓸ ꓠꓲ ꓮꓸ ꓓꓶꓸ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓪꓽ ꓘꓴˍ ꓟ ꓟꓽ ꓪꓽ ꓡꓲꓽ ꓧꓳ ꓟꓽ ꓫꓱꓹ ꓡꓲꓽ ꓧꓳˍ ꓟ ꓔꓯ ꓮꓽ ꓟꓬꓹ ꓟꓳꓻ ꓠꓬꓲꓳ꓿ ꓪꓽ ꓘꓴˍ ꓟ ꓮ ꓟꓬ ꓫꓵꓽ ꓙꓳˍ ꓟ ꓔꓯ ꓟꓸ ꓖꓶ ꓡꓯ ꓐꓰ ꓕꓯ ꓡꓰ ꓐꓯˍ ꓡꓳ꓿ ꓥ ꓪ ꓣꓳ ꓪꓽ ꓘꓴˍ ꓟ ꓠꓬ ꓪꓴ-ꓢ ꓐꓰ ꓫꓸ ꓕꓱˍ ꓟ ꓥ ꓡꓳ꓿ ꓖꓳ ꓟ ꓡꓰ ꓟꓽ ꓞꓲ ꓪꓽ ꓘꓴˍ ꓟ ꓠꓬ ꓪꓴ-ꓢ ꓐꓰ ꓕꓲ ꓪꓺꓼ ꓗꓷ ꓡꓰ ꓠ ꓢꓯꓼ ꓕꓵꓼˍ ꓟ ꓚꓱꓹ ꓥ ꓡꓳ꓿ ꓪꓽ ꓘꓴˍ ꓟ ꓠꓬ ꓙꓲ ꓠꓲꓹ ꓕꓲ ꓟ ꓠꓯꓸꓼ ꓗꓪ ꓟꓽ ꓬꓰ ꓟꓽ ꓓ ꓟ ꓟꓬꓱꓽ ꓕꓲ ꓟ ꓥ ꓐꓷ꓿ ꓕꓱ ꓟ ꓠꓬ ꓪꓴ-ꓢ ꓠꓬ ꓟꓽ ꓓ ꓟꓴ ꓖꓴ ꓡꓰˍ ꓟ ꓟꓽ ꓓ ꓢꓯꓼ ꓙꓳ ꓪꓽ ꓠꓬꓲˍ ꓟ ꓔꓯ ꓢꓷꓸ ꓡꓰ ꓓꓴ ꓥ ꓢꓲ ꓬꓲ ꓠꓯꓸꓼ ꓗꓪ ꓣꓳꓽ ꓮ ꓕꓯꓽ ꓥ ꓟꓲ ꓥꓳ ꓡꓳꓸ ꓠꓬꓲ ꓔ ꓟ ꓬꓲ ꓢꓷꓸ ꓡꓰ ꓓꓴ ꓕꓲ ꓟ ꓥ ꓐꓷ꓿ ꓖꓳ ꓟ ꓡꓰ ꓟꓽ ꓞꓲ ꓬꓲ ꓠꓬ ꓙꓲˍ ꓟ ꓥ ꓔ ꓑꓳꓸ ꓔꓯ ꓖꓶ ꓢꓴ ꓥ ꓟ ꓪꓴꓸ ꓠꓬꓲ ꓠꓲ ꓣꓳꓽ ꓐꓰ ꓶ ꓪꓴ-ꓢ ꓠꓬ ꓟꓽ ꓙꓳ ꓟꓽ ꓓ ꓟ ꓬꓸ ꓙꓲˍ ꓟ ꓥ ꓡꓳ ꓐꓯˍ ꓟ ꓬꓲ ꓢꓷꓸ ꓡꓰ ꓓꓴ ꓥ ꓐꓷ꓿ ꓪꓽ ꓘꓴˍ ꓟ ꓠꓯꓸꓼ ꓗꓪ ꓟꓽ ꓓ ꓪꓴꓽ ꓖꓴ ꓡꓰˍ ꓟ ꓪꓽ ꓘꓴˍ ꓟ ꓠꓬ ꓛꓴꓻ ꓔꓲꓸˍ ꓟ ꓥ ꓐꓷ꓿ ꓘꓶꓽ ꓫꓵꓼ ꓡꓱ ꓗꓪ ꓙꓶꓽ ꓤ ꓟ ꓞꓲ ꓛꓴꓻ ꓔꓲꓸˍ ꓟ ꓗꓪ ꓐꓰ ꓪꓴ-ꓢ ꓔꓯ ꓪꓽ ꓘꓴˍ ꓟ ꓫꓱꓸ ꓖꓶˍ ꓟ ꓥ ꓡꓳ꓿ ꓖꓳ ꓟ ꓡꓰ ꓐꓰ ꓕꓲ ꓡꓰ ꓘꓶꓽ ꓫꓵꓽ ꓫꓵꓽ ꓗꓪ ꓠꓬ ꓑꓸ ꓑꓸ ꓐꓰ ꓛꓱꓼ ꓡꓱꓼ ꓔꓯ ꓬꓲ ꓫꓵꓽ ꓬꓲ ꓧꓪꓽ ꓒꓬꓱꓼ ꓡ ꓠ ꓛꓴꓻ ꓔꓲꓸˍ ꓟ ꓠꓬ ꓟꓽ ꓓ ꓪꓴꓽ ꓖꓴ ꓡꓰˍ ꓟ ꓥ ꓡꓳ ꓐꓰ ꓐꓯˍ ꓡꓳ꓿ ꓮ ꓡꓲ ꓣꓳ ꓡꓯꓼ ꓐꓳ ꓔꓶꓸ ꓓꓴ ꓕꓲ ꓢꓲ ꓗꓪ ꓕꓯꓼ ꓔꓶꓸ ꓫꓵ ꓗꓷ ꓟ ꓠꓬ ꓐꓹ ꓐ ꓪꓴ-ꓢ ꓔꓯ ꓛꓴꓻ ꓔꓲꓸˍ ꓟ ꓥ ꓢꓲ ꓠꓬꓲ ꓕꓱ ꓟ ꓛꓴꓻ ꓔꓲꓸˍ ꓟ ꓔꓯ ꓬꓲ ꓠꓹ ꓟ ꓐꓱ ꓶ ꓢꓲ ꓒꓽ ꓬꓰ-ꓢꓴ ꓠꓬ ꓢꓲꓽ ꓫꓬ ꓟ ꓠꓽ ꓡꓲꓸ ꓠꓬꓲ ꓟꓶꓽ ꓘꓶꓽ ꓗꓪ ꓝꓲ ꓓꓴ ꓐꓴˍ ꓐꓰ ꓟꓶꓽ ꓘꓶꓽ ꓜ ꓜꓽ ꓑꓮꓲ ꓬꓰˍ ꓕꓯ ꓛꓱꓼ ꓡꓱꓼˍ ꓐꓰ ꓑꓸ ꓑꓸ ꓔꓯ ꓣꓳ ꓢꓲ ꓕꓱ ꓟ ꓠꓬ ꓥꓪ ꓧꓪꓽ ꓕꓱ ꓟ ꓠꓬ ꓥꓪ ꓫꓵꓽ ꓐꓯ ꓢꓲ ꓠꓲ ꓘꓶꓽ ꓫꓵꓽ ꓫꓵꓽ ꓕꓱ ꓡꓰ ꓔꓶ ꓔ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓖꓳ ꓡꓱ ꓠꓬꓲ ꓛꓱꓼ ꓡꓱꓼ ꓐꓰ ꓑꓸ ꓬꓲ ꓫꓵꓽ ꓬꓲ ꓧꓪꓽ ꓒꓬꓱꓼ ꓡ ꓠ ꓛꓴꓻ ꓔꓲꓸˍ ꓟ ꓠꓬ ꓘꓶꓽ ꓫꓵꓽ ꓫꓵꓽ ꓗꓪ ꓟ ꓛꓴꓻ ꓔꓲꓸˍ ꓟ ꓥ ꓡꓳ꓿ ꓕꓱ ꓟ ꓔꓯ ꓢꓲ ꓒꓽ ꓬꓰ-ꓢꓴ ꓮ ꓕꓯꓽˍ ꓟꓲ ꓬꓰ ꓠꓹ ꓟ ꓐꓱ ꓶ ꓐꓯ ꓔ ꓟ ꓙꓳ ꓐꓷ꓿ ꓪꓽ ꓘꓴˍ ꓟ ꓚꓱꓹ ꓔꓯ ꓟꓳꓸ ꓢꓲꓽ ꓫꓬ ꓕꓶꓽ ꓗꓪ ꓮꓽ ꓟꓬꓹ ꓖ ꓐꓯ ꓔ ꓟ ꓙꓳˍ ꓡꓳ꓿ ꓟ-ꓕꓲ ꓕꓶꓽ 7 ꓠꓴ ꓪꓽ ꓠꓬ ꓥꓶˍ ꓟ ꓡꓽ ꓞꓳ ꓥ ꓢꓲ ꓠꓴ ꓪꓽ ꓤ ꓠꓱ ꓐꓴ ꓔꓯ ꓙꓲˍ ꓟ ꓡꓯꓼ ꓫꓴ ꓖꓶ ꓠꓹ ꓟ ꓢꓷꓸ ꓠꓬ ꓟꓴ ꓗꓪ ꓗꓪ ꓔꓬ ꓟ ꓠꓴ ꓪꓽ ꓐꓹ ꓐ ꓠꓽ ꓬꓲ ꓔꓯ ꓓꓰꓽ ꓢꓴ ꓔꓯ ꓙꓲˍ ꓟ ꓖꓴꓽ ꓙꓴꓽ ꓠꓴ ꓪꓽ ꓖꓶˍ ꓟ ꓢꓷꓸ ꓟꓽ ꓞꓲ ꓬꓲ ꓖꓶ ꓡ ꓥꓴ ꓟꓽ ꓥ ꓡ ꓐꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓪꓴ-ꓢ ꓠꓬ ꓣꓳꓽ ꓓꓰꓽˍ ꓕꓯ ꓚꓵ ꓚꓵ ꓖꓶ ꓡ ꓓꓴ ꓥꓴ ꓐꓯˍ ꓟ ꓬꓲ ꓢꓷꓸ ꓡꓰ ꓓꓴ ꓥ ꓡꓳ꓿ ꓖꓳ ꓟ ꓡꓰ ꓐꓰ ꓬꓳ-ꓦ ꓕꓶ 16 ꓕꓱ 23 ꓝꓲꓸ ꓗꓪ ꓐꓰ 24 ꓝꓲꓸ ꓗꓪ ꓢꓲ ꓒꓽ ꓬꓰ-ꓢꓴ ꓬꓲ ꓟꓬꓱ ꓗꓪ ꓐꓰ ꓓꓰꓽˍ ꓟ ꓮꓽ ꓙꓵ ꓔꓯ ꓐꓹ ꓐ ꓪꓴ-ꓢ ꓡꓰ ꓖꓶ ꓡ ꓥꓴ ꓐꓰ ꓐꓯˍ ꓟ ꓔꓯ ꓐꓳ ꓔ ꓡꓳ꓿ ꓖꓳ ꓡꓱ ꓠꓬꓲ ꓣꓳꓽ ꓪꓽ ꓘꓴˍ ꓟ ꓠꓬ ꓪꓴ-ꓢ ꓠꓯꓸꓼ ꓗꓪ ꓣꓱꓽ ꓬꓯꓼˍ ꓟ ꓔꓯ ꓓꓰꓽˍ ꓟ ꓪꓴ-ꓢ ꓐꓰ ꓕꓲ ꓪꓺꓼ ꓗꓷ ꓡꓰ ꓠꓹ ꓟ ꓓꓰꓽˍ ꓟ ꓚꓱꓹ ꓥ ꓡꓳ꓿ ꓪꓽ ꓘꓴˍ ꓟ ꓐꓰ ꓕꓱ ꓡꓱ ꓐꓯˍ ꓡꓳ꓿ ꓕꓲ ꓫꓵꓽ ꓠꓬ ꓟꓯꓸ ꓓ ꓑ ꓡꓲ ꓫꓵꓽ ꓥꓯ ꓐꓯ ꓠꓲꓹ ꓟ ꓘꓴꓽ ꓗꓪ ꓐꓰ ꓪꓽ ꓘꓴˍ ꓟ ꓗꓪ ꓐꓰ ꓪꓴ-ꓢ ꓐꓰ ꓕꓲ ꓟꓺꓼ ꓗꓷ ꓡꓰ ꓠꓹ ꓢꓯꓼ ꓕꓵꓼˍ ꓟ ꓑ ꓔꓲꓽˍ ꓟ ꓕꓱ ꓟ ꓔꓯ ꓐꓯˍ ꓟ ꓥ ꓐꓷ꓿ ꓟꓲ-ꓓꓲ-ꓔꓲ-ꓫꓲ ꓐꓯˍ ꓟ ꓕꓱ ꓟ ꓠꓬ ꓢꓲ ꓡꓲ ꓐꓰ ꓔꓬ ꓢꓲ ꓠꓲ ꓪꓴ-ꓢ ꓐꓯ ꓘꓶꓽ ꓔꓯ ꓓꓵꓽ ꓙˍ ꓟ ꓙꓽ ꓟꓶ ꓠꓬꓲˍ ꓟ ꓕꓱ ꓟ ꓥ ꓟꓲ ꓪꓽ ꓘꓴˍ ꓟ ꓥ ꓡꓳ꓿ ꓠꓬ ꓗꓳ-ꓓꓯ-ꓐ-ꓡꓰ-ꓫꓲ ꓐꓯˍ ꓟ꓾ ꓗꓳ-ꓓꓯ-ꓐ-ꓡꓰ-ꓫꓲ ꓐꓯˍ ꓟ ꓠꓬ ꓠꓵꓻ ꓠꓲꓹ ꓟꓽ ꓥ ꓠꓬ ꓠꓲꓹ ꓟ ꓠꓯꓸꓼ ꓗꓪ ꓐꓰ ꓚꓵ ꓚꓵ ꓪꓴ-ꓢ ꓔꓯ ꓟꓸ ꓖꓶˍ ꓟ ꓚꓱꓹ ꓐꓯ ꓟꓴ ꓢꓯꓸ ꓟ ꓠꓬ ꓠꓲꓹ ꓟ ꓗꓪ ꓔꓳꓹ ꓜꓳꓽˍ ꓟ ꓡꓰ ꓐꓰ ꓥꓳꓽ ꓢꓲ ꓪꓴ-ꓢ ꓔꓯ ꓪꓽ ꓘꓴˍ ꓟ ꓮꓽ ꓘꓶꓸ ꓠꓲꓹ ꓠꓵˍ ꓟ ꓟꓸ ꓖꓶˍ ꓟ ꓮꓽ ꓘꓶꓸ ꓫꓸ ꓔ ꓟ ꓔꓯ ꓟꓸ ꓖꓶˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓡꓲ ꓫꓵꓽ ꓕꓲ ꓫꓵꓽ ꓠꓬ ꓪꓴ-ꓗꓷ-ꓑꓱ ꓐꓯˍ ꓟ꓾ ꓪꓴ-ꓗꓷ-ꓑꓱ ꓐꓯˍ ꓟ ꓠꓬ ꓟꓷꓽ ꓠꓷꓹ ꓘꓶꓽ ꓗꓪ ꓐꓰ ꓪꓽ ꓘꓴˍ ꓟ ꓬꓲ ꓢꓰꓼ ꓓꓳ ꓠ ꓟꓷꓽ ꓠꓷꓹ ꓘꓶꓽ ꓗꓪ ꓐꓰ ꓪꓽ ꓘꓴˍ ꓟ꓿ ꓥꓪꓽ ꓫꓵꓽ ꓕꓲ ꓫꓵꓽ ꓠꓬ ꓢꓴ-ꓑꓳ-ꓔꓲ-ꓠꓲ-ꓢ ꓑꓱ ꓐꓯˍ ꓟ꓿ ꓕꓱ ꓟ ꓠꓬ ꓡꓲ ꓫꓵꓽ ꓥꓯ ꓐꓯˍ ꓠꓬ ꓠꓲꓹ ꓟ ꓘꓴꓽ ꓗꓪ ꓐꓰ ꓓꓵꓽ ꓙꓽ ꓢꓲ ꓣꓳ ꓐꓰ ꓕꓲ ꓡꓰ ꓪꓴ-ꓢ ꓔꓯ ꓐꓯ ꓟꓸ ꓖꓶ ꓔ ꓟ꓿ ꓕꓲ ꓐꓱ ꓠꓬ ꓕꓱ ꓟ ꓔꓯ ꓡꓰ ꓪꓽ ꓘꓴˍ ꓟ ꓐꓰ ꓕꓱ ꓡꓱ ꓓꓵꓽ ꓙꓽˍ ꓡꓳ꓿ ꓛꓳꓼ ꓫꓵꓽ ꓕꓲ ꓫꓵꓽ ꓐꓯˍ ꓟ ꓕꓲ ꓕꓳˍ ꓐꓳ ꓦ ꓔ ꓟ ꓢꓲ ꓒꓽ ꓬꓰ-ꓢꓴ ꓡꓰ ꓢꓲ ꓒꓽ ꓡꓰ ꓟꓸ ꓔ ꓟ ꓪꓽ ꓘꓴ ꓓꓴ ꓐꓯˍ ꓟ ꓟꓸ ꓖꓶ ꓡ ꓟ ꓡꓰ ꓐꓰ ꓕꓲ ꓡꓰ ꓘꓴ ꓜꓲ ꓞꓳ ꓗꓪ ꓐꓰ ꓐꓳ ꓔ ꓟ ꓔꓯ ꓕꓲ ꓠꓲꓹ ꓕꓲ ꓪꓺꓼ ꓪꓽ ꓘꓴˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓡꓲ-ꓔꓲ-ꓙꓲ-ꓗꓷ ꓑꓱ ꓐꓯˍ ꓟ ꓠꓬ ꓪꓽ ꓘꓴ ꓦꓲ ꓗꓪ ꓞꓳ ꓤ ꓮꓽ ꓙꓵ ꓮ ꓡꓲ ꓢꓷꓸ ꓔꓴ ꓓꓴ ꓥ꓾ ꓮ ꓡꓲ ꓢꓷꓸ ꓛꓲ ꓝꓲꓸ ꓖꓶ ꓓꓴ ꓥ꓾ ꓮ ꓡꓲ ꓢꓷꓸ ꓠꓬꓲꓸ ꓠꓸ ꓓꓴ ꓥ ꓕꓱ ꓡꓱ ꓐꓯˍ ꓟ ꓡꓰ ꓟꓽ ꓞꓲ ꓮ ꓐꓯˍ ꓟ ꓕꓲ ꓕꓳˍ ꓐꓳ ꓔ ꓟ ꓡꓰ ꓐꓰ ꓕꓲ ꓡꓰ ꓬꓰˍ ꓟ ꓕꓱ ꓟ ꓠꓬ ꓡꓲ-ꓔꓲ-ꓙꓲ-ꓗꓷ ꓑꓱ ꓫꓵꓻ ꓠꓬꓲ ꓕꓯ ꓣꓳ ꓪꓽ ꓘꓴˍ ꓟ ꓕꓲ ꓟ ꓓꓳ ꓡꓰ ꓠꓬ ꓕꓲ ꓟ ꓕꓲ ꓫꓵꓽ ꓓꓳ ꓡꓰ ꓠꓬ ꓕꓲ ꓫꓵꓽ ꓕꓱ ꓡꓱ ꓪꓽ ꓘꓴˍ ꓟ ꓔꓯ ꓡꓲ-ꓔꓲ-ꓙꓲ-ꓗꓷ ꓑꓱ ꓐꓯˍ ꓟ ꓥ ꓡꓳ꓿ ꓦꓲꓽ ꓫꓵꓽ ꓕꓲ ꓫꓵꓽ ꓠꓬ ꓑ-ꓐ-ꓡꓲ ꓑꓱ ꓐꓯˍ ꓟ ꓢꓲ ꓒꓽ ꓬꓰ-ꓢꓴ ꓟꓬꓱ ꓗꓪ ꓐꓰ ꓞꓳ ꓤ ꓮꓽ ꓙꓵ ꓕꓲ ꓠꓲꓹ ꓕꓲ ꓪꓺꓼ ꓪꓽ ꓘꓴˍ ꓟ ꓕꓲ ꓡꓱ ꓫꓵꓽ ꓔꓯ ꓐꓯˍ ꓐꓷ꓿ ꓗꓴꓸ ꓫꓵꓽ ꓕꓲ ꓫꓵꓽ ꓠꓬ ꓑꓱ ꓐꓯˍ ꓟ ꓚꓲ ꓛꓬ ꓕꓲ ꓣꓳ ꓔꓱꓹˍ ꓡꓰ ꓪꓽ ꓘꓴˍ ꓟ꓿ ꓞꓲ ꓫꓵꓽ ꓕꓲ ꓫꓵꓽ ꓠꓬ ꓑꓳ-ꓑꓬꓴ-ꓡ ꓓꓲ-ꓪꓳ-ꓫꓲ ꓐꓯˍ ꓟ ꓬꓲ ꓙꓵꓹ ꓕꓲ ꓟ ꓣꓳ ꓢꓲ ꓮꓽ ꓙꓵ ꓢꓴ ꓪꓽ ꓘꓴˍ ꓟ ꓕꓲ ꓐꓱ ꓠꓬ ꓗꓴ ꓦꓬꓼ ꓪꓽ ꓘꓴˍ ꓟ ꓙꓳ꓾ ꓞꓲ ꓕꓲ ꓦꓬꓼ ꓪꓽ ꓘꓴˍ ꓟ ꓙꓳ꓾ ꓢ ꓦꓬꓼ ꓪꓽ ꓘꓴˍ ꓟ ꓙꓳ꓿ ꓕꓲ ꓡꓱ ꓫꓵꓽ ꓪꓽ ꓘꓴˍ ꓟ ꓔꓯ ꓔꓱ ꓥꓳꓽ ꓐꓯ ꓠꓬ ꓢꓲ ꓒꓽ ꓬꓰ-ꓢꓴ ꓠꓲꓹ ꓟ ꓔꓯ ꓬꓲ ꓫꓳꓸ ꓫꓳꓽ ꓓꓵꓽ ꓙꓽ ꓢꓲ ꓗꓴ ꓦꓬꓼ ꓪꓽ ꓘꓴˍ ꓟ ꓕꓲ ꓠꓬꓲ ꓟ ꓠꓻ ꓡꓰ ꓕꓲ ꓙꓵꓹ ꓗꓴ ꓦꓬꓼ ꓪꓽ ꓡꓱ ꓫꓵꓽ ꓔꓯ ꓐꓯ ꓠꓲꓹ ꓫꓵˍ ꓟ ꓥ ꓪ꓿ ꓕꓱ ꓟ ꓥ ꓟꓲ ꓪꓽ ꓘꓴˍ ꓟ ꓕꓱ ꓟ ꓔꓯ ꓠꓬ ꓓꓲ-ꓪꓳ-ꓫꓲ ꓐꓯˍ ꓟ ꓥ ꓡꓳ꓿ ꓕꓱ ꓡꓱ ꓫꓵꓽ ꓪꓽ ꓘꓴˍ ꓟ ꓔꓯ ꓐꓯ ꓠꓲꓹ ꓫꓵˍ ꓟ ꓥ ꓪ꓿ ꓖꓳ ꓡꓱ ꓠꓬꓲ ꓪꓽ ꓘꓴˍ ꓟ ꓕꓱ ꓠꓬ ꓫꓵꓽ ꓙꓳˍ ꓥ꓿ ꓖꓳ ꓟ ꓡꓰ ꓟꓽ ꓞꓲ ꓪꓽ ꓘꓴˍ ꓠꓬ ꓣꓳ ꓔꓴ ꓢꓲ ꓪꓽ ꓘꓴˍ ꓟ꓾ ꓠꓬꓲ ꓠꓸ ꓢꓲ ꓪꓽ ꓘꓴˍ ꓟ꓾ ꓛꓲ ꓝꓲꓸ ꓖꓶ ꓢꓲ ꓪꓽ ꓘꓴˍ ꓟ ꓙꓳˍ ꓡꓳ꓿ ꓔꓴˍ ꓟ ꓠꓬ ꓪꓴ-ꓢ ꓔꓯ ꓫꓱꓸ ꓖꓶˍ ꓟ ꓐꓯˍ ꓟ ꓬꓲ ꓟꓸ ꓟꓲꓽ ꓙꓳˍ ꓡꓳ꓿ ꓝꓲꓸ ꓖꓶˍ ꓟ ꓠꓬ ꓣꓳꓽ ꓠꓬ ꓪꓴ-ꓢ ꓠꓯꓸꓼ ꓗꓪ ꓮꓸ ꓫꓵ ꓟꓽ ꓒꓵꓽ ꓟ ꓥ ꓡꓳ꓿ ꓖꓳ ꓡꓱ ꓠꓬꓲ ꓬꓲ ꓔꓯ ꓒꓵꓽ ꓗꓹ ꓬꓰˍ ꓟ ꓬꓲ ꓠꓯꓸꓼ ꓗꓪ ꓣꓳꓽ ꓠꓬ ꓙꓽ ꓣꓳꓽˍ ꓟ ꓠꓲꓹ ꓟ ꓙꓳˍ ꓟ ꓬꓲ ꓔꓯ ꓛꓲ ꓝꓲꓸ ꓖꓶ ꓠ ꓡꓳꓼ ꓥ ꓐꓯˍ ꓟ ꓬꓲ ꓢꓷꓸ ꓡꓰ ꓓꓴ ꓥ ꓡꓳ꓿ ꓠꓬꓲꓸ ꓠꓸ ꓔ ꓟ ꓠꓬ ꓕꓱ ꓟ ꓠꓬ ꓪꓴ-ꓢ ꓐꓰ ꓕꓲ ꓪꓺꓼ ꓔꓬ ꓟ ꓬꓲ ꓐꓯ ꓘꓶꓽ ꓔꓯ ꓠ ꓠꓹ ꓔ ꓟ ꓐꓯˍ ꓟ ꓬꓲ ꓟꓸ ꓟꓲꓽ ꓥ ꓡꓳ꓿ ꓖꓳ ꓟ ꓡꓰ ꓟꓽ ꓞꓲ ꓣꓳꓽ ꓪꓽ ꓘꓴˍ ꓕꓯ ꓡꓯꓼ ꓒꓯꓹ ꓥ ꓟꓲ ꓠꓬꓲꓽ ꓫꓵꓽ ꓢ ꓫꓵꓽ ꓕꓱ ꓡꓱ ꓬꓰˍ ꓟ ꓙꓳˍ ꓡꓳ꓿ ꓡꓯꓼ ꓒꓯꓹ ꓠꓬꓲꓽ ꓐꓽ ꓔꓯ ꓮꓽ ꓟꓴ ꓗꓪ ꓟꓳꓸ ꓢꓲ ꓪꓽ ꓘꓴˍ ꓟ ꓕꓱ ꓟ ꓠꓬ ꓪꓴ-ꓢ ꓔꓯ ꓫꓱꓸ ꓖꓶˍ ꓟ ꓥ ꓡꓳ꓿ ꓡꓯꓼ ꓒꓯꓹ ꓔꓯ ꓔꓯꓹ ꓫꓵ ꓗꓪ ꓛꓵꓽ ꓢꓲ ꓠꓲ ꓪꓽ ꓘꓴˍ ꓟ ꓠꓬ ꓕꓱ ꓟ ꓠꓬ ꓪꓴ-ꓢ ꓔꓯ ꓒꓵꓽ ꓗꓹ ꓬꓰˍ ꓟ ꓬꓲ ꓟꓬꓱ ꓓꓳꓽ ꓔꓯ ꓫꓱꓸ ꓖꓶˍ ꓟ ꓐꓯˍ ꓟ ꓬꓲ ꓟꓸ ꓟꓲꓽ ꓥ ꓢꓲ ꓡꓯꓼ ꓒꓯꓹ ꓔꓯ ꓡꓯꓼ ꓒꓯꓹ ꓠꓬꓲꓽ ꓐꓽ ꓔꓯ ꓬꓻ ꓜꓲꓼ ꓢꓲ ꓪꓽ ꓘꓴˍ ꓟ ꓠꓬ ꓕꓱ ꓟ ꓠꓬ ꓣꓳꓽ ꓟꓲ ꓠꓯ ꓞꓳ ꓤ ꓪꓴ-ꓢ ꓔꓯ ꓒꓵꓽˍ ꓟ ꓐꓯˍ ꓟ ꓬꓲ ꓢꓷꓸ ꓡꓰ ꓓꓴ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓽ ꓘꓴˍ ꓟ ꓠꓯꓸꓼ ꓗꓪ ꓣꓱꓽˍ ꓟ ꓕꓱ ꓟ ꓮꓽ ꓙꓵ ꓠꓬ ꓕꓱ ꓡꓱ ꓫꓵꓽ ꓬꓲ ꓟꓸ ꓟꓲꓽ ꓙꓳˍ ꓟ ꓥ ꓢꓲ ꓪꓽ ꓘꓴˍ ꓟ ꓥ ꓟꓲ ꓮꓽ ꓟꓬꓹ ꓫꓵꓽ ꓕꓱ ꓡꓱ ꓙꓳˍ ꓟ ꓔꓯ ꓣꓳꓽ ꓢꓷꓸ ꓠꓬꓲ ꓔ ꓥ꓿ ꓖꓳ ꓕꓯ ꓢꓲ ꓠꓲ ꓪꓽ ꓘꓴˍ ꓟ ꓠꓬ ꓕꓱ ꓟꓬ ꓫꓵꓽ ꓙꓳˍ ꓐꓷ ꓐꓯˍ ꓟ ꓢꓷꓸ ꓡꓰ ꓕꓯ ꓢꓲ ꓠꓲ ꓥꓪ ꓠꓴꓽ ꓪꓽ ꓘꓴˍ ꓟ ꓠꓬ ꓕꓲ ꓫꓵꓽ ꓠꓬꓲꓽ ꓫꓵꓽ ꓓꓰꓽ ꓢꓷꓸ ꓢꓷꓸ ꓔ ꓢꓲꓽ ꓐꓷ ꓥ ꓐꓯˍ ꓟ ꓢꓷꓸ ꓡ ꓓꓴ ꓥꓳ꓿ꓢꓯꓸ ꓙꓳˍ ꓟ ꓞꓳ ꓡꓱ ꓤ ꓤꓲ ꓗꓪ ꓦꓬꓼ ꓠꓬꓲ ꓔꓯ ꓔꓯ ꓙꓳˍ ꓟ ꓢꓲ ꓡꓲ ꓬꓲ ꓢꓲ ꓢꓲ ꓒ ꓐꓱ ꓣꓳ ꓐꓳ ꓔꓲ ꓖꓶ ꓡꓯ꓿ ꓢꓲ ꓙꓳˍ ꓟ ꓞꓳ ꓡꓯꓸ ꓬꓰ ꓠꓬꓲ ꓗꓪ ꓢꓲ ꓒ ꓐꓱ ꓶ ꓓꓳ ꓚ ꓚꓰ ꓡꓰ ꓠꓴ ꓙꓳˍ ꓟ ꓦ ꓡꓯ ꓢꓴ ꓬꓲ ꓢꓲ ꓢꓲ ꓒ ꓐꓱ ꓡ ꓕꓯ ꓬꓲ ꓠꓲꓹ ꓫꓵ ꓟꓲ ꓣꓳ ꓐꓴ ꓗꓹ ꓟ ꓟꓳ꓿ ꓝꓮꓲ ꓚ ꓢꓲ ꓥ ꓟꓲ ꓟꓸ ꓒ ꓑꓲ-ꓔ ꓥꓪ ꓣꓳ ꓢꓲ ꓡꓲ ꓟꓵ ꓘꓳ ꓒꓳꓹ ꓚꓱꓹ ꓔꓯ ꓟꓳꓼ ꓢꓲ ꓙ ꓟꓳ ꓙ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓠꓬ ꓟꓶꓽ ꓘꓳꓼ ꓒꓳꓹ ꓡꓶꓸ ꓔ ꓟ ꓔꓯ ꓟꓳꓸ ꓕꓲ ꓠꓲꓽ ꓘꓶꓽ ꓢꓷꓸ ꓙ ꓟꓳ ꓙ ꓠꓲꓹ ꓫꓵˍ ꓥ꓿ ꓟꓶꓽ ꓘꓳꓼ ꓕꓱ ꓟ ꓠꓬ ꓕꓲ ꓘꓳꓼ ꓐꓰ ꓕꓲ ꓘꓳꓼ ꓒꓳꓹ ꓬꓰˍ ꓟ ꓟꓽ ꓫꓱꓹ ꓡꓯꓽ ꓘꓳˍ ꓟ ꓙꓳˍ ꓪ ꓡꓰ ꓫꓱꓹ ꓔ ꓟ ꓟꓲ ꓙꓳˍ ꓥꓳ꓿ ꓗꓳ ꓡꓱ ꓥ ꓟꓲ ꓮ ꓟꓶ ꓦꓬꓼ ꓠꓬꓲ ꓗꓪ ꓠꓬ ꓕꓲ ꓘꓳꓼ ꓐꓰ ꓕꓲ ꓘꓳꓼ ꓟꓶꓽ ꓘꓳꓼ ꓒꓳꓹ ꓙꓲ ꓠꓬ ꓟꓽ ꓪꓽ ꓡꓰꓳ꓿ ꓮ ꓡꓲ ꓗꓹ ꓠꓲ ꓕꓱ ꓡꓰ ꓒꓳꓹ ꓡꓶꓸ ꓡ ꓥ꓿ ꓮꓸ ꓫꓵ ꓑꓶꓸ ꓓꓴ ꓕꓱ ꓡꓰ ꓗ ꓡ ꓥ ꓐꓯˍ ꓟ ꓔꓯ ꓣꓳ ꓐꓴ ꓢꓷꓸ ꓠ ꓔ꓿ ꓕꓲ ꓘꓳꓼ ꓘꓳꓼ ꓠꓬ ꓟꓶꓽ ꓦ ꓮꓽ ꓟꓬꓹ ꓦ꓾ ꓕꓲ ꓘꓳꓼ ꓘꓳꓼ ꓠꓬ ꓟꓶꓽ ꓦ ꓘꓶꓸ ꓟꓽ ꓦ ꓞꓻ ꓢꓯꓼ ꓠꓬꓽ ꓜꓲꓼˍ ꓕꓱ ꓡꓰ ꓗꓷ ꓡꓰˍ ꓟ ꓔꓯ ꓮꓽ ꓟ ꓥ ꓟꓲ ꓣꓳ ꓐꓴ ꓔꓳꓹ ꓜꓳꓽ ꓠꓬꓲˍ ꓟ ꓔꓯ ꓢꓷꓸ ꓐꓷˍ ꓥꓳ꓾ ꓢꓷꓸ ꓔꓬ ꓐꓷˍ ꓥꓳ꓿ ꓖꓳ ꓡꓱ ꓟꓽ ꓪꓽ ꓡꓯꓽ ꓘꓳˍ ꓟ ꓖꓳ ꓟ ꓔꓯ ꓧꓪꓽ ꓐꓴ ꓫꓵꓽ ꓥꓳꓽ ꓡꓰ ꓗ-ꓡꓯ-ꓟꓲ ꓛꓰꓸ ꓐꓯ ꓢꓷ ꓐꓯˍ ꓥ꓿ ꓔꓯ ꓥꓳꓽ ꓐꓯ ꓠꓬ ꓮꓽ ꓠꓲꓹ ꓡꓲ ꓦ ꓕꓯ ꓞꓻ ꓢꓯꓼ ꓔꓳꓹ ꓟꓽ ꓓ ꓠ ꓛꓲ ꓟꓽ ꓞꓹ꓿ ꓖꓳ ꓕꓯ ꓗꓯ ꓠꓯꓸ ꓕꓲ ꓘꓳꓼ ꓞꓲ ꓠꓲꓹ ꓠꓬ ꓧꓶꓸ ꓕꓯ ꓕꓲ ꓘꓳꓼ ꓟ ꓕꓯꓽ ꓢꓲ ꓬꓲ ꓐꓶꓻ ꓞꓹ ꓪ ꓡꓰ ꓙꓽ ꓟꓶ ꓡ ꓥꓳ꓾ ꓣꓳ ꓢꓷꓸ ꓡ ꓥꓳ꓿ ꓖꓳ ꓟ ꓠꓬ ꓕꓲ ꓘꓳꓼ ꓐꓰ ꓕꓲ ꓘꓳꓼ ꓕꓱ ꓡꓰ ꓡꓯꓹ ꓟꓲ ꓫꓵ ꓬꓲ ꓐꓶꓻ ꓞꓹ ꓡ ꓟ ꓪꓴꓸ ꓠꓬꓲ ꓞꓻ ꓡ ꓥ ꓐꓯ ꓓꓴ ꓟ ꓢꓷꓸ ꓔꓬ ꓟ ꓥ ꓡꓳ꓿ ꓖꓶ ꓕꓯ ꓕꓱ ꓟ ꓮꓸ ꓫꓵ ꓑꓶꓸ ꓓꓴ ꓕꓱ ꓡꓰ ꓞꓻ ꓡ ꓥ ꓐꓯ ꓠꓬ ꓣꓳ ꓐꓴ ꓮꓽ ꓙꓵ ꓢꓷꓸ ꓔ ꓟ ꓕꓲ ꓡꓬ ꓟꓲ ꓠꓯ ꓞꓳ ꓤ ꓣꓳ ꓐꓴ ꓠꓬ ꓚꓲ ꓛꓬ ꓔꓬ ꓟꓵꓽ ꓗꓪ ꓪꓴ-ꓢ ꓡꓰ ꓚꓰꓼ ꓔ ꓟ ꓢꓲꓹ ꓜꓲ ꓡꓳ ꓜꓲ ꓕꓱ ꓟ ꓔꓯ ꓟꓽ ꓬꓰ ꓟꓳ ꓟꓳ ꓣꓳ ꓚꓲ ꓛꓬ ꓶꓻ ꓡꓯꓼ ꓠꓯꓸ ꓦꓯꓸ ꓔ ꓟ ꓪꓴꓸ ꓠꓬꓲ ꓘꓶꓽ ꓝꓮꓲ ꓟꓽ ꓞꓲ ꓞꓳ ꓤ ꓟꓬꓽ ꓡ ꓟ ꓪꓴꓸ ꓠꓬꓲ ꓢꓲꓹ ꓜꓲ ꓡꓳ ꓜꓲ ꓣꓳˍ ꓟ ꓟꓵꓽ ꓔꓯ ꓛꓬꓽ ꓗꓷ ꓘꓶꓽ ꓗꓷ ꓢꓷ ꓞꓳ ꓘꓹ ꓔꓶ ꓖꓳ ꓡꓱ ꓬꓰˍ ꓟ ꓪꓴꓸ ꓠꓬꓲ ꓢꓲꓹ ꓜꓲ ꓠꓬ ꓖꓴ ꓬꓰˍ ꓥꓳ꓿ ꓖꓳ ꓡꓱ ꓖꓴ ꓡ ꓗꓪ ꓣꓳ ꓚꓲ ꓛꓬ ꓐꓱ ꓶ ꓢꓲ ꓚꓳ ꓐꓱ ꓶ ꓦꓲ ꓫꓬꓹ ꓓꓴ ꓐꓱ ꓶ ꓐꓯ ꓢꓷ ꓘꓶꓽ ꓔ ꓥ ꓟꓲ ꓣꓳ ꓐꓴ ꓝꓮꓲ ꓔꓶ ꓔ ꓓꓴ ꓟꓽ ꓙꓳˍ꓿ ꓮ ꓡꓲ ꓔꓶ ꓥ ꓐꓯ ꓔ ꓔꓶ ꓠꓲꓹ ꓟꓽ ꓫꓵ ꓫꓵꓽ ꓟꓲ ꓙꓳˍ꓿ ꓝꓮꓲ ꓟꓽ ꓞꓲ ꓔꓶ ꓓꓴ ꓟꓽ ꓙꓽ ꓟꓶ ꓢꓴˍ ꓟꓲ ꓙꓳˍ꓿ ꓖꓳ ꓟ ꓪꓴꓸ ꓠꓬꓲ ꓞꓻ ꓢꓯꓼ ꓕꓲ ꓟ ꓟꓬꓽ ꓡ ꓟ ꓥ ꓡꓳ꓿ ꓢꓲꓹ ꓜꓲ ꓕꓲ ꓜꓲ ꓘꓶꓹ ꓗꓷ ꓠꓬꓲˍ ꓟꓲ ꓝꓮꓲ ꓕꓲ ꓜꓲ ꓔꓶ ꓢꓴ ꓮꓽ ꓟ ꓟꓽ ꓠꓬ꓿ ꓖꓳ ꓟ ꓪꓴꓸ ꓠꓬꓲ ꓟꓶꓽ ꓘꓳꓼ ꓠꓯ ꓬꓲ ꓐꓶꓻ ꓞꓻ ꓡ ꓥꓳ꓿ ꓕꓱ ꓡꓱ ꓟꓽ ꓞꓻ ꓟ ꓟ ꓔꓯ ꓕꓲ ꓟꓵꓽ ꓡꓱꓸꓼ ꓗꓪ ꓣꓳ ꓬꓰ ꓟꓽ ꓐ ꓡ ꓥ ꓟꓲ ꓣꓳ ꓑ ꓕꓲ ꓣꓳ ꓐꓱ ꓘꓶꓽ ꓗꓪ ꓮ ꓡꓲ ꓐ ꓡ ꓡꓰ ꓢꓲꓹ ꓜꓲ ꓡꓳ ꓜꓲ ꓔꓯ ꓔꓷ꓿ ꓖꓳ ꓟ ꓠꓬ ꓣꓳ ꓚꓲ ꓛꓬ ꓦꓲ ꓘꓴꓽ ꓗꓪ ꓞꓻ ꓡ ꓠꓬ ꓢꓲꓹ ꓜꓲ ꓚꓬ ꓘꓪ ꓠꓬ ꓢꓷ ꓞꓻ ꓢꓯꓼ ꓔꓯ ꓓꓽ ꓔꓳꓹ ꓐ ꓡ ꓥꓳ꓿ ꓖꓳ ꓟ ꓪꓴꓸ ꓠꓬꓲ ꓞꓻ ꓡꓳ ꓐꓯ ꓢꓷ ꓣꓳ ꓚꓲ ꓛꓬ ꓠꓲꓹ ꓟ ꓗꓪ ꓪꓴ-ꓢ ꓔꓯ ꓗꓸ ꓧꓪ ꓪ ꓡꓰ ꓠꓯ ꓓꓽ ꓙꓽ ꓟꓶ ꓡꓰ ꓝꓲ ꓐꓬ ꓠꓯ ꓐꓬ ꓡ ꓥꓳ꓿ ꓖꓳ ꓡꓱ ꓥ ꓟꓲ ꓬꓲ ꓙꓵꓹ ꓟꓽ ꓛꓲ ꓐꓬ ꓡꓰˍ ꓟ ꓠꓯ ꓣꓳ ꓟꓲ ꓠꓯ ꓡ ꓞꓳ ꓟꓽ ꓑꓶꓸ ꓓꓴ ꓥ ꓪ꓿ ꓮ ꓡꓲ ꓐ ꓡ ꓮ ꓡꓲ ꓣꓳ ꓚꓲ ꓛꓬ ꓔꓬ ꓟꓵꓽ ꓗꓪ ꓣꓳ ꓚꓲ ꓛꓬ ꓔꓬ ꓟ ꓐꓱ ꓘꓴꓽ ꓗꓪ ꓣꓳ ꓚꓲ ꓛꓬ ꓬꓰ ꓐ ꓡ ꓟ ꓟꓵꓽ ꓗꓪ ꓢꓲꓹ ꓜꓲ ꓡꓳ ꓜꓲ ꓔꓯ ꓕꓲ ꓠꓬꓲ ꓡꓰ ꓕꓲ ꓠꓬꓲ ꓕꓲ ꓦꓬꓼ ꓡꓰ ꓦꓬꓼ ꓕꓲ ꓘꓳꓼ ꓡꓰ ꓕꓲ ꓘꓳꓼ ꓔꓶ ꓪ ꓡꓰ ꓝꓲ꓿ ꓕꓱ ꓟ ꓠꓬ ꓣꓳ ꓐꓱ ꓶ ꓕꓲ ꓟ ꓥ ꓝꓮꓲ ꓜꓶꓻ ꓪꓴꓽ ꓡ ꓟ ꓣꓳ ꓤ ꓣꓳ ꓠꓱ ꓣꓳ ꓡꓲ ꓑꓸ ꓣꓳ ꓡꓲ ꓟ ꓐꓱ ꓶ ꓥꓳ꓿ ꓖꓳ ꓡꓱ ꓟꓽ ꓬꓰ ꓠꓬ ꓠꓬꓲꓸ ꓠꓬꓲ ꓣꓳ ꓜꓶꓻ ꓗꓪ ꓕꓲ ꓠꓬ ꓞꓹ ꓕꓯ ꓟꓲꓽ ꓙꓬ ꓢꓲ ꓣꓳ ꓡꓲ ꓑꓸ ꓣꓳ ꓡꓲ ꓒꓲꓽ ꓪꓴꓽ ꓕꓲ ꓜꓶꓻ ꓮ ꓡꓲ ꓬꓲꓼ ꓢꓷ ꓬꓲ ꓪꓽ ꓜꓶꓻ ꓔꓯ ꓢꓯꓸ ꓔꓬ ꓠꓹ ꓟ ꓓꓵꓽ ꓙꓽ ꓠꓬꓲ ꓔ ꓥ꓿ ꓖꓳ ꓟ ꓪꓴꓸ ꓠꓬꓲ ꓣꓳ ꓐꓱ ꓶ ꓓꓰꓽ ꓟ ꓥ ꓟꓶꓽ ꓕꓯꓽ ꓢꓲ ꓗꓪ ꓟ ꓣꓳ ꓤ ꓣꓳ ꓠꓱ ꓐꓱ ꓶ ꓠꓬꓲꓸ ꓠꓬꓲ ꓗꓪ ꓐꓰ ꓣꓳ ꓢꓲꓹ ꓜꓲ ꓕꓲ ꓜꓲ ꓔꓶ ꓢꓲ ꓒꓳꓹ ꓡꓶꓸ ꓙ ꓓꓴ ꓬꓰ ꓡꓯ꓿ ꓕꓱ ꓟ ꓠꓬ ꓪꓴ-ꓢ ꓡꓰ ꓚꓰꓼ ꓔ ꓟ ꓔꓯ ꓣꓳ ꓡꓰ ꓜꓶꓻ ꓫꓵꓻ ꓟꓬ ꓫꓵꓻ ꓝꓲ ꓠꓹ ꓟ ꓣꓳ ꓐꓳ ꓕꓲ ꓣꓳ ꓕꓲ ꓣꓳ ꓢꓯꓼ ꓕꓵꓼ ꓪ ꓡꓰ ꓝꓲ ꓐꓰ ꓢꓯꓼ ꓖꓶ ꓠꓲꓹ ꓫꓵˍ ꓥꓳ꓿ ꓮꓽ ꓙꓵ ꓢꓴ ꓠꓯꓸ ꓗꓪ ꓪꓴ-ꓢ ꓣꓱꓽ ꓛꓰ ꓟꓶ ꓝꓲ꓿ ꓮ ꓟꓶ ꓠꓬ ꓬꓲ ꓟꓶꓽ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓠꓽ ꓠ ꓔꓬ ꓢꓴ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓠꓽ ꓠ ꓢꓯꓼ ꓖꓶ ꓙ ꓔꓬ ꓢꓴ ꓗꓸ ꓞꓲ ꓔꓬ ꓢ ꓟ ꓠꓬꓲ ꓫꓵꓽ ꓕꓲ ꓠꓬꓲ ꓔꓯ ꓘꓳ ꓣꓴ ꓑꓮꓲ ꓟꓶ ꓡꓰ ꓝꓲ꓿ ꓮꓽ ꓙꓵ ꓢꓴ ꓧꓪ ꓧꓪ ꓔꓬ꓿ꓟꓲ ꓠꓯ ꓗꓪ ꓙꓳˍ ꓟ ꓢꓲ ꓪꓰ ꓠꓬ ꓕꓲ ꓠꓬ ꓙꓳˍ ꓠꓬ ꓧꓳꓹ ꓬꓰˍ ꓟ ꓢꓲ ꓪꓰ ꓥꓳ꓿ ꓮ ꓟꓬ ꓗꓪ ꓚꓵ ꓐꓬ ꓟꓲ ꓢꓲ ꓪꓰ ꓠꓽ ꓕꓱ ꓞꓹ ꓟ ꓟꓽ ꓙꓳ꓿ ꓟꓲ ꓠꓯ ꓗꓪ ꓙꓳˍ ꓟ ꓕꓲ ꓫꓵꓽ ꓠꓬ ꓕꓲ ꓠꓬ ꓙꓳˍ ꓠꓬ ꓣꓱꓽ ꓖꓴ ꓡꓬ ꓥꓳ ꓕꓲ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓬ ꓟꓲ ꓠꓴ ꓐꓱ ꓶ ꓬꓲ ꓒꓴ ꓶ ꓙꓳˍ ꓟ ꓙꓳˍ ꓟ ꓢꓲ ꓪꓰ ꓠꓬ ꓕꓲ ꓠꓬꓲ ꓙꓳˍ ꓠꓬ ꓧꓳꓽ ꓬꓰˍ ꓟ ꓢꓲ ꓪꓰ ꓥꓳ꓿ ꓮ ꓟꓬ ꓗꓪ ꓛꓲ ꓐꓬ ꓟꓲ ꓢꓲ ꓪꓰ ꓠꓽ ꓕꓶꓻ ꓞꓹ ꓟ ꓟꓽ ꓙꓳ꓿ ꓟꓲ ꓠꓯ ꓗꓪ ꓙꓳˍ ꓟ ꓒꓵꓽ ꓫꓵꓽ ꓠꓬ ꓕꓲ ꓠꓬꓲ ꓙꓳˍ ꓠꓬ ꓣꓱꓽ ꓖꓴ ꓡꓬ ꓥꓳ ꓕꓶꓻ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓐꓰ ꓕꓲ ꓞꓹ ꓡꓳ ꓥꓪ ꓟꓳꓻ ꓡꓰ ꓢꓴ ꓪꓴꓸ ꓒꓴ ꓒꓴ ꓡꓬ ꓟꓲ ꓠꓴ ꓶꓻ ꓶꓻ ꓬꓲ ꓒꓴ ꓶ ꓙꓳˍ ꓟ ꓞꓳ ꓤ ꓥꓳ꓿ ꓮ ꓕꓯ ꓟꓲ ꓟꓽ ꓐꓬ ꓡꓰ ꓕꓲ ꓞꓲ ꓠꓴ ꓐꓴ ꓔꓶ ꓞꓹ ꓟ ꓠꓴ ꓠꓲꓹ ꓥꓳ꓿ ꓮ ꓕꓯ ꓟꓲ ꓠꓴ ꓐꓴ ꓟꓽ ꓐꓬ ꓡꓰ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓪꓴꓸ ꓒꓴ ꓒꓴ ꓡꓬ ꓟꓲ ꓠꓴ ꓐꓴ ꓬꓲ ꓒꓴ ꓙꓳˍ ꓟ ꓞꓳ ꓤ ꓥꓳ꓿